ꓪꓴ-ꓢ ꓐꓯ ꓘꓶ ꓑ ꓙꓽ ꓢꓲ ꓞꓳ ꓬꓰ-ꓢꓴ ꓠꓬ ꓥꓪ ꓟꓸ ꓟ ꓐꓰ ꓥꓪ ꓬꓲꓼ ꓥꓪ ꓠꓬꓲ ꓐꓴ ꓥꓳ ꓐꓰ ꓡꓴꓽ ꓘꓹ ꓕꓳ ꓶ 8 ꓕꓱ 21 ꓞꓲ ꓗꓪ ꓐꓯ ꓔ ꓡꓳ꓿ ꓠꓲꓹ ꓠꓵˍ ꓟ ꓬꓲꓼ ꓤ ꓠꓬꓲ ꓤ ꓐꓴ ꓠꓴ ꓐꓰ ꓥꓪ ꓠꓬ ꓢꓲ ꓒꓽ ꓬꓰ-ꓢꓴ ꓬꓲ ꓮ ꓬꓲꓼ ꓠꓬꓲ ꓤ ꓒꓬꓱꓼ ꓐ ꓡ ꓡꓳ꓿ ꓢꓲ ꓒꓽ ꓬꓰ-ꓢꓴ ꓐꓰ ꓮ ꓝꓲ ꓠꓬꓲ ꓟ ꓒꓬꓱꓼ ꓐ ꓡ ꓟ ꓥ ꓡꓳ꓿ ꓪꓴ-ꓢ ꓠꓬ ꓬꓲ ꓣꓱꓽ ꓛꓰ ꓡꓯꓼ ꓫꓴ ꓕꓱ ꓟ ꓣꓳ ꓔꓯ ꓖꓶ ꓔ ꓡꓳ꓿ ꓢꓲ ꓒꓽ ꓬꓰ-ꓢꓴ ꓐꓰ ꓕꓲ ꓦꓬꓼ ꓢꓴ ꓒꓬꓱꓼ ꓪ ꓟ ꓢꓲ ꓒꓽ ꓬꓰ-ꓢꓴ ꓐꓰ ꓮ ꓬꓲꓼ ꓠꓬꓲ ꓤ ꓜꓳꓽ ꓪ ꓟ ꓣꓱꓽ ꓛꓰ ꓡꓯꓼ ꓫꓴ ꓪꓴ-ꓢ ꓡꓰ ꓣꓳ ꓔꓯ ꓖꓶ ꓔ ꓟ ꓥ ꓡꓳ꓿ ꓣꓱꓽ ꓛꓰ ꓡꓯꓼ ꓫꓴ ꓐꓯ ꓟ ꓐꓯ ꓘꓶ ꓠꓬ ꓕꓲ ꓘꓶꓽ ꓤ ꓡꓰ ꓙꓳˍ ꓐꓯ ꓥ ꓟꓲ ꓬꓲ ꓟꓸ ꓟꓲ ꓠꓽ ꓠꓬꓲꓽ ꓙꓱ ꓙꓳˍ ꓟ ꓥ ꓡꓳ꓿ ꓣꓱꓽ ꓛꓰ ꓐꓯ ꓟ ꓠꓬ ꓒꓵꓽˍ ꓟ ꓡꓯꓼ ꓫꓴ ꓕꓲ ꓟ ꓥ ꓟ ꓡꓰ ꓐꓰ ꓡꓯꓼ ꓫꓴ ꓖꓳ ꓟ ꓐꓱ ꓶ ꓫꓸ ꓟꓳ ꓠꓲꓹ ꓡꓰ ꓞꓳ ꓙꓳ ꓙꓰ ꓠꓹ ꓟ ꓥ ꓡꓳ꓿ ꓣꓳ ꓐꓴ ꓠꓬ ꓪꓴ-ꓢ ꓣꓱꓽ ꓛꓰ ꓗꓪ ꓐꓰ ꓪꓴ-ꓢ ꓤ ꓠꓱ ꓒꓬꓱꓼ ꓡ ꓗꓷ ꓢꓲ ꓣꓳ ꓠꓬ ꓖꓳ ꓓꓱ ꓔꓲꓹ ꓟꓶˍ ꓟ ꓗꓪ ꓐꓰ ꓬꓲ ꓪꓴꓸ ꓟ ꓙꓵꓻ ꓠꓲꓹ ꓠꓯꓸ ꓗꓪ ꓙ ꓫꓱꓽ ꓗꓷꓳ꓿ ꓖꓳ ꓗꓸ ꓠꓯ ꓡꓴꓽ ꓘꓹ ꓕꓳ ꓶ 8 ꓕꓱ 21 ꓞꓲ ꓗꓪ ꓐꓯ ꓔ ꓟ ꓡꓰ ꓐꓰ ꓬꓰ-ꓢꓴ ꓗꓪ ꓐꓰ ꓪꓴ-ꓢ ꓡꓰ ꓟꓸ ꓖꓶ ꓡ ꓟ ꓔꓯ ꓞꓳ ꓢꓲ ꓣꓳ ꓐꓴ ꓠꓬ ꓣꓳ ꓞꓳ ꓫꓱꓽˍ ꓟ ꓗꓪ ꓐꓰ ꓪꓴ-ꓢ ꓬꓲ ꓤ ꓠꓱ ꓥ ꓟ ꓔꓯ ꓟꓳꓸ ꓖꓶ ꓠꓹ ꓟ ꓥ ꓡꓳ꓿ ꓕꓱ ꓟ ꓠꓬ ꓣꓳ ꓡꓰ ꓠꓻ ꓡꓳꓸ ꓞꓳ ꓫꓱꓽˍ ꓟ ꓗꓪ ꓐꓰ ꓟꓽ ꓥ ꓥ꓿ ꓪꓴ-ꓢ ꓣꓱꓽ ꓛꓰ ꓗꓪ ꓐꓰ ꓪꓴ-ꓢ ꓤ ꓠꓱ ꓒꓬꓱꓼ ꓡ ꓟ ꓥ ꓡꓳ꓿ ꓣꓳ ꓐꓴ ꓠꓻ ꓡꓳꓸˍ ꓟ ꓠꓬ ꓪꓴ-ꓢ ꓬꓲ ꓣꓱꓽ ꓛꓰ ꓐꓱ ꓶ ꓫꓸ ꓟꓳ ꓠꓲꓹ ꓡꓰ ꓞꓳ ꓙꓳˍ ꓟ ꓥ ꓡꓳ꓿ ꓣꓳ ꓪꓴ-ꓢ ꓐꓯ ꓘꓶ ꓔꓯ ꓠꓻ ꓡꓳꓸ ꓞꓳ ꓫꓱꓽˍ ꓟ ꓠꓬ ꓣꓳ ꓠꓬ ꓪꓴ-ꓢ ꓤ ꓠꓱ ꓥ ꓟ ꓔꓯ ꓖꓴ ꓟꓸ ꓖꓶ ꓔꓬ ꓟ ꓥ ꓡꓳ꓿ ꓖꓳ ꓡꓱ ꓠꓬꓲ ꓣꓳ ꓤꓶꓻ ꓠꓬ ꓮꓸ ꓫꓵ ꓔꓯ ꓖꓴ ꓟꓸ ꓖꓶ ꓔꓬ ꓡ꓾ ꓘꓳ ꓣꓴ ꓟꓶ ꓔ ꓟ ꓣꓱꓽ ꓛꓰ ꓠꓯꓸ ꓗꓪ ꓞꓳ ꓜꓴꓻ ꓔꓬ ꓡ꓾ ꓣꓳ ꓬꓰ ꓔꓬ ꓟ ꓗꓪ ꓐꓰ ꓪꓴ-ꓢ ꓟꓬꓱ ꓓꓳꓽ ꓓꓳ ꓡ ꓝꓲ ꓔꓬ ꓡ꓾ ꓣꓳ ꓠꓬ ꓮ ꓡꓲ ꓞꓳ ꓜꓴꓻ ꓔꓬ ꓟ ꓗꓪ ꓐꓰ ꓢꓲ ꓒꓽ ꓬꓰ-ꓢꓴ ꓬꓲ ꓮ ꓝꓲ ꓠꓬꓲ ꓟ ꓮ ꓬꓲꓼ ꓠꓬꓲ ꓤ ꓥ ꓟ ꓔꓯ ꓟꓳꓸ ꓖꓶ ꓔꓬ ꓡ ꓐꓯ ꓟ ꓔꓯ ꓙꓵꓽ ꓙ ꓠꓬꓲ ꓡꓯ꓿ ꓮ ꓡꓲꓳ ꓐꓯ ꓠꓬ ꓪꓴ-ꓢ ꓐꓯ ꓘꓶ ꓑ ꓙꓽ ꓢꓲ ꓞꓳ ꓬꓰ-ꓢꓴ ꓠꓬ ꓥꓪ ꓟꓸ ꓟ ꓐꓰ ꓥꓪ ꓬꓲꓼ ꓥꓪ ꓠꓬꓲ ꓐꓴ ꓥꓳ ꓐꓰ ꓢꓲ ꓒꓽ ꓬꓰ-ꓢꓴ ꓡꓰ ꓐꓯ ꓔꓲ ꓟ ꓑꓶꓸ ꓓꓴ ꓥ ꓡꓳ꓿